ᱡᱚᱦᱟᱨ ᱜᱮ ᱱᱤᱨᱢᱚᱞ ᱵᱟᱹᱵᱩ᱾ ᱡᱚᱦᱟᱨ, ᱡᱚᱦᱟᱨ, ᱡᱚᱦᱟᱨ᱾ ᱟᱹᱞᱤᱧ ᱮᱥᱩ ᱵᱩᱜᱤ ᱩᱲᱩᱜ ᱨᱮᱞᱤᱧ ᱛᱟᱭᱠᱤᱱᱟ, ᱢᱮᱱᱫᱚ ᱮᱥᱩ ᱱᱟ ᱛᱤᱥᱤᱝ ᱱᱮᱱ ᱟᱵᱩ ᱡᱚᱱᱮᱱ ᱠᱚᱫᱟᱲᱤ ᱫᱩᱣᱟᱹᱨ ᱦᱮᱥᱟ ᱵᱮᱲᱟ ᱦᱟᱛᱩ ᱨᱮ ᱮᱥᱩ ᱢᱟᱨᱟᱝ ᱫᱩᱠᱩ ᱨᱮ ᱢᱮᱱᱟᱜ ᱞᱤᱧᱟᱹ᱾ ᱥᱟᱱᱟᱢ ᱜᱮ ᱦᱟᱜᱟ ᱢᱤᱥᱤ ᱠᱚ ᱟᱹᱞᱤᱧ ᱯᱟᱭᱛᱮ ᱮᱥᱩ ᱞᱤᱧ ᱟᱨᱫᱟᱥ ᱯᱮ ᱛᱟᱱᱟ᱾ ᱥᱟᱱᱟᱢ ᱜᱮ ᱟᱵᱩ ᱡᱚ ᱨᱮᱱ ᱦᱚ ᱜᱟᱞᱟᱝ, ᱦᱚ talent, ᱦᱚ ᱜᱟᱞᱟᱝ ᱨᱮᱱ ᱟᱵᱩ ᱥᱟᱱᱟᱢ ᱜᱮ ᱢᱟᱨᱟᱝ ᱢᱟᱨᱟᱝ ᱦᱚ ᱠᱚ ᱛᱚᱨᱟ ᱢᱮᱱᱟᱜ ᱟᱵᱩ᱾ ᱮᱱᱮᱛᱮ ᱟᱹᱞᱤᱧ ᱥᱟᱱᱟᱢ ᱜᱮ ᱟᱯᱮ ᱢᱟᱱ ᱠᱚ ᱛᱟᱭᱛᱮ ᱟᱨᱫᱟᱥ ᱞᱤᱧ ᱟᱥᱤ ᱛᱟᱱᱟ᱾ ᱟᱸᱰᱚ ᱟᱹᱞᱤᱧ ᱱᱤᱱᱛᱮ ᱡᱚ moment ᱨᱮ ᱢᱮᱱᱟᱜ ᱞᱤᱧᱟᱹ, ᱮᱥᱩ ᱚᱥᱩᱵᱤᱫᱷᱟ ᱨᱮ ᱢᱮᱱᱟᱜ ᱞᱤᱧᱟᱹ᱾ ᱡᱟᱦᱟᱸ ᱪᱤ ᱟᱹᱞᱤᱧ ᱚᱠᱚᱱᱟ ᱠᱚᱫᱟᱲᱤ ᱫᱩᱣᱟᱹᱨ ᱦᱮᱥᱟ ᱵᱮᱲᱟ ᱵᱩ ᱢᱮᱛᱟᱜ, ᱮᱱᱮᱱᱛᱟ ᱨᱮ ᱠᱤᱪᱷᱤᱴᱟ ᱯᱚᱨᱤᱵᱟᱨ ᱢᱮᱱᱟᱜ, ᱠᱤᱪᱷᱤᱴᱟ ᱫᱚ ᱠᱟᱞᱤᱧ ᱠᱟᱡᱤ 80 ᱯᱟᱠᱟᱯᱟᱠᱤ ᱛᱮ, 70-80 ᱯᱟᱠᱟᱯᱟᱠᱤ ᱯᱚᱨᱤᱵᱟᱨ ᱱᱤᱱᱛᱟ ᱨᱮ ᱢᱮᱱᱟᱜ ᱠᱚᱣᱟ᱾ ᱮᱱᱢᱟᱱ ᱦᱚ ᱠᱚ ᱱᱤᱱᱛᱮᱝ ᱮᱥᱩ ᱚᱥᱩᱵᱤᱫᱷᱟ ᱨᱮ ᱢᱮᱱᱟᱜ ᱠᱚᱣᱟ᱾ ᱮᱱᱛᱮ ᱮᱱᱢᱟᱱ ᱦᱚ ᱠᱚ ᱟᱠᱚ ᱫᱟᱜ ᱞᱟᱹᱜᱤᱫ ᱢᱤᱫ ᱴᱤᱯᱮ ᱫᱟᱜ ᱠᱟᱠᱚ ᱱᱟᱢ ᱫᱟᱭᱤ ᱛᱟᱱᱟ᱾ ᱱᱟ ᱡᱚ ᱟᱵᱩ ᱞᱚᱜᱩ ᱪᱟᱯ ᱜᱟᱢᱟ ᱦᱚᱵᱟ ᱠᱟᱱᱟ, ᱱᱤᱢᱤᱱ ᱢᱟᱨᱟᱝ ᱜᱟᱢᱟ ᱦᱚᱵᱟ ᱠᱟᱱᱟ, ᱮᱱ ᱯᱚᱲᱚ ᱨᱮ ᱟᱠᱚ ᱚᱠᱚᱱ ᱠᱩᱭᱮ ᱢᱮᱱᱰᱚ ᱱᱤᱡᱮ ᱛᱮᱠᱚ ᱵᱟᱭ ᱞᱮᱫᱟ, ᱥᱚᱨᱠᱟᱨ ᱚᱠᱚᱭ ᱠᱟ ᱮᱢ ᱞᱮᱫ ᱠᱚᱣᱟ ᱮᱱ ᱠᱩᱭᱮ ᱫᱚ᱾ ᱱᱤᱢᱛᱮᱝ ᱦᱚᱸ ᱫᱚᱥᱠᱟ ᱛᱟᱱᱟ, ᱪᱟᱵᱟ ᱟᱪᱩ ᱵᱩ ᱛᱟᱱᱟ ᱵᱩ ᱱᱮᱞ ᱫᱟᱭᱤ ᱛᱟᱱᱟ᱾ ᱮᱱ ᱠᱩᱭᱮ ᱫᱚᱥᱠᱟ ᱛᱟᱱ ᱜᱮᱭᱟ᱾ ᱟᱸᱰᱚ ᱮᱱᱮᱱ ᱠᱩᱭᱮ ᱟᱠᱚ ᱱᱩᱭ ᱞᱟᱹᱜᱤᱫ ᱢᱮᱱᱰᱚ ᱜᱮ ᱟᱠᱚᱣᱟᱜ ᱥᱟᱦᱟ ᱵᱷᱚᱨᱥᱟ ᱴᱟᱭᱠᱤᱱᱟ ᱱᱮᱱ ᱠᱩᱭᱮ᱾ ᱟᱸᱰᱚ ᱱᱮᱱ ᱠᱩᱭᱮ ᱯᱩᱬᱤ ᱱᱤᱢᱛᱮᱝ ᱫᱚᱥᱠᱟᱣᱟ ᱠᱟᱱᱟ᱾ ᱟᱸᱰᱚ ᱪᱤᱞᱤᱠᱮ ᱠᱚ ᱱᱩᱭᱮ? ᱟᱪᱪᱷᱟ ᱢᱟᱹᱭ, ᱟᱵᱮᱱ ᱞᱤᱧ ᱠᱩᱞᱤ ᱵᱤᱱᱟ, ᱟᱯᱮ ᱱᱮᱱ ᱦᱟᱛᱩ ᱨᱮ ᱪᱤᱢᱤᱱ ᱫᱤᱱᱮ ᱛᱮ ᱱᱮᱞᱮᱠᱟ ᱚᱥᱩᱵᱤᱫᱷᱟ ᱨᱮ ᱢᱮᱱᱟᱜ ᱯᱮᱭᱟ? ᱪᱤᱢᱤᱱ ᱫᱤᱱᱮ ᱛᱮ ᱱᱮᱞᱮᱠᱟ ᱚᱥᱩᱵᱤᱫᱷᱟ ᱨᱮ ᱢᱮᱱᱟᱜ ᱯᱮᱭᱟ? ᱪᱤᱢᱤᱱ ᱫᱤᱱᱮ ᱛᱮ ᱚᱥᱩᱵᱤᱫᱷᱟ ᱨᱮ ᱢᱮᱱᱟᱜ ᱯᱮᱭᱟ? ᱢᱟᱨ ᱠᱟᱡᱤ ᱵᱮᱱ᱾ ᱟᱨ ᱟᱪᱪᱷᱟ, ᱮᱥᱩ ᱵᱚᱨᱥᱚ ᱛᱮ ᱢᱮᱱᱟᱜ ᱯᱮᱭᱟ? ᱟᱨᱮ ᱱᱤᱱᱛᱟ ᱨᱮ ᱦᱚᱨᱟ ᱨᱮᱭᱟᱜ ᱡᱟᱦᱟᱱ ᱥᱩᱵᱤᱫᱷᱟ ᱤᱭᱟᱹ ᱠᱚ ᱵᱟᱹᱱᱩᱜᱼᱟ? ᱦᱚᱨᱟ ᱵᱟᱹᱱᱩᱜᱼᱟ, ᱱᱤᱢᱤ ᱥᱟᱹᱱᱤ ᱛᱮ ᱫᱟᱜ ᱞᱮ ᱟᱹᱜᱩᱭ ᱛᱟᱱ ᱛᱮᱞᱮ ᱡᱚᱢᱮ ᱛᱟᱱᱟ᱾ ᱠᱚᱢᱚᱛᱟ ᱨᱮ ᱡᱤᱠᱮᱱ ᱠᱟᱨᱠᱚᱢ ᱠᱚᱛᱮ ᱠᱚ ᱜᱚᱡ ᱤᱫᱤ ᱛᱟᱱᱟ, ᱮᱱᱛᱮ ᱢᱮᱰᱤᱠᱮᱞ ᱠᱚ ᱤᱫᱤ ᱛᱟᱱᱟ᱾ ᱟᱪᱪᱷᱟ᱾ ᱥᱟᱱᱟᱢ ᱜᱮ ᱦᱟᱜᱟ ᱟᱸᱰᱚ ᱢᱤᱥᱤ ᱠᱚ ᱵᱚᱱ ᱱᱮᱞ ᱫᱟᱭᱤ ᱛᱟᱱᱟ ᱱᱤᱱᱛᱟ ᱨᱮ ᱱᱟ ᱠᱩᱭᱮ ᱨᱮᱭᱟᱜ, ᱱᱟ ᱨᱳᱰ ᱨᱮᱭᱟᱜ, ᱱᱟ ᱦᱚᱨᱟ ᱨᱮᱭᱟᱜ ᱥᱚᱨᱠᱟᱨ ᱢᱮᱱᱛᱮ ᱨᱮᱱ ᱡᱟᱭᱳ ᱵᱟᱝ ᱠᱚᱣᱟ ᱱᱤᱱᱛᱟ ᱨᱮ᱾ ᱥᱟᱱᱟᱢ ᱤᱱᱟ ᱢᱮᱱᱛᱮ ᱟᱹᱞᱤᱧ ᱞᱤᱧ ᱱᱤᱱᱛᱟ ᱨᱮ ᱱᱟ ᱱᱮᱱ ᱚᱥᱩᱵᱤᱫᱷᱟ ᱥᱚᱢᱚᱭ ᱨᱮ ᱟᱹᱞᱤᱧ ᱱᱤᱨᱢᱚᱞ ᱥᱤᱨᱤᱭᱟᱹ ᱱᱤᱱᱛᱟ ᱨᱮᱞᱤᱧ ᱟᱠᱚ ᱢᱟᱱ ᱠᱚ ᱛᱟ ᱟᱹᱞᱤᱧ ᱛᱤᱸᱜᱩ ᱟᱠᱟᱱᱟ, ᱱᱟ ᱪᱤ ᱟᱠᱚᱣᱟᱜ ᱢᱮᱱᱰᱚ ᱢᱮᱱᱛᱮ ᱠᱩᱭᱮ ᱛᱟᱭ ᱠᱤᱱᱟ᱾ ᱱᱮᱱ ᱠᱩᱭᱮ ᱱᱟ ᱟᱠᱚ ᱫᱚᱥᱠᱟᱣ ᱠᱟᱱᱟ, ᱢᱮᱱ ᱛᱟᱱᱟ ᱵᱚ ᱞᱚᱥᱚᱫ ᱫᱟ, ᱱᱤᱱᱟ ᱪᱤᱱᱟ ᱟᱠᱚ ᱡᱚᱢ ᱱᱩᱠᱮ ᱛᱮ ᱟᱠᱚ ᱠᱚ ᱛᱟᱭ ᱫᱟᱭᱮ᱾ ᱤᱱᱟ ᱫᱚ ᱚᱠᱚᱭ ᱦᱚᱸ ᱠᱟᱠᱚ ᱛᱟᱭ ᱫᱟᱭᱮ᱾ ᱤᱱᱟ ᱢᱮᱱᱛᱮ ᱟᱹᱞᱤᱧ ᱥᱟᱱᱟᱢ ᱜᱮ ᱨᱮᱱ ᱟᱵᱚ ᱦᱚ ᱥᱚᱢᱟᱡᱽ ᱨᱮᱱ ᱥᱟᱵᱤᱱᱚ ᱦᱚ ᱦᱚᱱ ᱠᱚᱞᱤᱧ ᱟᱨᱫᱟᱥ ᱯᱮ ᱛᱟᱱᱟ, ᱟᱸᱰᱚ ᱟᱹᱞᱤᱧ ᱛᱚᱨᱟᱝ ᱟᱯᱮ ᱢᱟᱱ ᱠᱚ ᱡᱩᱫᱤ ᱠᱤᱪᱷᱤᱴᱟ ᱫᱮᱸᱜᱟ ᱯᱮ ᱮᱢᱟ ᱞᱤᱧᱟ ᱱᱮᱱ ᱦᱚ ᱥᱚᱢᱟᱡᱽ ᱞᱟᱹᱜᱤᱫ ᱪᱤ ᱟᱵᱚ ᱦᱚ ᱦᱚᱱ ᱠᱚᱣᱟᱜ ᱞᱟᱹᱜᱤᱫ, ᱮᱱ ᱨᱮᱫᱚ ᱮᱥᱩ ᱯᱩᱨᱟᱹ ᱛᱚᱨᱟᱝ ᱟᱸᱰᱚ ᱜᱮ, ᱢᱟᱱᱮ ᱟᱯᱮ ᱢᱟᱱ ᱠᱚᱣᱟᱜ ᱫᱤ ᱛᱮ ᱪᱤ ᱟᱯᱮ ᱢᱟᱱ ᱦᱚ ᱠᱚ ᱛᱚᱨᱟ ᱟᱵᱚ ᱱᱮᱱ ᱦᱚ ᱥᱚᱢᱟᱡᱽ ᱨᱮ ᱢᱟᱨᱟᱝ ᱢᱟᱨᱟᱝ ᱜᱚᱢᱠᱮ ᱪᱚᱢᱠᱮ ᱠᱚ ᱢᱮᱱᱟᱜ ᱯᱮ ᱜᱮᱭᱟ᱾ ᱮᱱ ᱫᱚ ᱛᱚᱨᱟ ᱟᱞᱮ ᱢᱟᱱ ᱠᱚ ᱡᱩᱫᱤ ᱱᱮᱱ ᱦᱚ ᱦᱚᱱ ᱠᱚ ᱟᱸᱰᱚ ᱜᱮ ᱪᱤᱢᱤ ᱵᱚ ᱱᱮᱞ ᱫᱟᱭᱤ ᱠᱚ ᱛᱚᱨᱟ ᱱᱮᱠᱚ ᱢᱟᱱ ᱠᱚ ᱦᱚ ᱦᱚᱱ ᱠᱚ ᱡᱩᱫᱤ ᱪᱤᱢᱤ ᱵᱚ ᱫᱮᱸᱜᱟ ᱫᱟᱭᱤ ᱠᱚ ᱪᱤ ᱪᱤᱢᱤ ᱡᱩᱫᱤ ᱟᱵᱚ ᱨᱮᱱ ᱥᱚᱨᱠᱟᱨ ᱛᱟᱨ ᱡᱩᱫᱤ ᱵᱚ ᱪᱟᱞᱟᱧ ᱫᱟᱭᱮ, ᱮᱱ ᱫᱚ ᱛᱚᱨᱟ ᱱᱮᱱ ᱦᱚ ᱦᱚᱱ ᱠᱚ ᱟᱸᱰᱚ ᱠᱤᱪᱷᱤ ᱠᱚ ᱩᱯᱚᱠᱨᱩᱛᱚᱜᱼᱟ ᱢᱮᱱᱛᱮ ᱟᱹᱞᱤᱧ ᱟᱯᱮ ᱢᱟᱱ ᱠᱚ ᱛᱟᱨ ᱟᱥᱟ ᱟᱸᱰᱚ ᱵᱤᱥᱣᱟᱥ ᱢᱮᱱᱟᱜᱼᱟ᱾